ꓕꓲ ꓟꓵ ꓡꓰ ꓕꓲ ꓟꓽ ꓗꓪ ꓔꓬ ꓟ ꓠꓬꓲ ꓠꓹ ꓟ ꓮ ꓐꓽ ꓟ ꓬꓲꓼ ꓤ ꓠꓬꓲ ꓤ ꓐꓴ ꓬꓲ ꓪꓴꓽ ꓢꓲ ꓧꓪ ꓧꓪ ꓥ ꓡ꓿ ꓠꓬꓲ ꓠꓬꓲ ꓥꓪ ꓢꓷꓸ ꓙ ꓟꓳ ꓙ ꓠꓬꓲ ꓫꓬ ꓟ ꓚꓱꓹ ꓥꓯ ꓤ ꓠꓱ ꓤ ꓐꓴ ꓢꓯꓼ ꓦ ꓙ ꓐꓯ ꓟ ꓕꓲ ꓓꓵꓽ ꓙꓱ ꓗꓪ ꓐꓰ ꓢꓷꓸ ꓙ ꓟꓳ ꓙ ꓠꓬꓲ ꓫꓬ ꓡꓳ꓿ ꓓ-ꓪꓵ ꓐꓰ ꓠꓲꓹ ꓫꓬ ꓟ ꓥꓯ ꓞꓲ ꓣꓳ ꓟ ꓤ ꓠꓱ ꓤ ꓐꓴ ꓔꓯ ꓙ ꓖꓶ ꓙ ꓕꓯ ꓣꓳ ꓮ ꓐꓽ ꓟ ꓣꓱꓽ ꓢꓲ ꓐꓴ ꓬꓲ ꓜꓲ ꓙ ꓟꓳ ꓢꓲ ꓖꓴ ꓓꓴ ꓬꓲ ꓡꓯ꓿ ꓮ ꓡꓲ ꓔ ꓠꓲ ꓥ ꓐꓯ ꓠꓬ ꓤ ꓠꓱ ꓤ ꓐꓴ ꓢꓯꓼ ꓦ ꓙ ꓠꓬ ꓮꓽ ꓘꓶꓸ ꓠꓶꓸ ꓔ ꓟ ꓪꓴꓸ ꓠꓬꓲ ꓤ ꓮꓽ ꓟꓬꓹ ꓖꓶ ꓡꓲ ꓗꓷ ꓠꓬ ꓠꓻ ꓓꓴ ꓙꓳ ꓡ ꓥꓳ꓿ ꓬꓲ ꓙ ꓣꓳ ꓮ ꓐꓽ ꓟ ꓣꓱꓽ ꓢꓲ ꓐꓴ ꓠꓬ ꓮꓽ ꓚꓲ ꓐꓲ ꓟꓽ ꓠꓹ ꓖꓶ ꓙ ꓟꓶ ꓗꓷ ꓠꓬ ꓤ ꓠꓱ ꓐꓴ ꓠꓻ ꓠꓬꓲ ꓒꓬꓽ ꓠꓬꓲ ꓗꓷ ꓡ ꓕꓯ ꓣꓳ ꓢꓲ ꓮꓽ ꓘꓶꓸ ꓫꓸ ꓔ ꓟ ꓥ ꓡꓳ꓿ ꓞꓲ ꓣꓳ ꓟ ꓤ ꓠꓱ ꓐꓴ ꓔꓯ ꓮꓽ ꓚꓲ ꓐꓲ ꓛꓳ ꓢꓲ ꓤ ꓖꓶ ꓙ ꓝꓲ ꓠꓹ ꓔ ꓡꓳ꓿ ꓮꓽ ꓘꓶꓸ ꓣ ꓚꓬ ꓟ ꓕꓲ ꓫꓵꓽ ꓔꓯ ꓣꓳ ꓮ ꓐꓽ ꓟ ꓐꓴ ꓙ ꓟꓶ ꓦ ꓠꓹ ꓔ ꓟ ꓠꓬ ꓬꓲ ꓟꓽ ꓢꓶꓽ ꓐꓹ ꓟ ꓤ ꓫꓵꓽ ꓤ ꓙꓵ ꓔꓯ ꓟꓽ ꓖꓶ ꓪ ꓡꓰ ꓠꓹ ꓟ ꓢꓯꓼ ꓕꓴ ꓠꓹ ꓔ ꓟ ꓥ ꓡꓳ꓿ ꓮ ꓡꓲ ꓔ ꓠꓲ ꓥ ꓐꓯ ꓠꓬ ꓤ ꓠꓱ ꓐꓴ ꓢꓯꓼ ꓦ ꓚ ꓠꓬ ꓮꓽ ꓘꓶꓸ ꓠꓶꓸ ꓔ ꓟ ꓪꓴꓸ ꓠꓬꓲ ꓮꓽ ꓘꓶꓸ ꓪꓴꓽ ꓟ ꓬꓲ ꓟꓽ ꓢꓶꓽ ꓔꓯ ꓗꓷ ꓟꓶ ꓗꓷ ꓕꓯ ꓤ ꓠꓱ ꓤ ꓐꓴ ꓢꓯꓼ ꓦ ꓚ ꓠꓬ ꓞꓲꓼ ꓡꓰ ꓢꓲ ꓫꓵꓻ ꓠ ꓗꓪ ꓛꓲ ꓗꓷ ꓡꓰ ꓡ ꓥꓳ꓿ ꓕꓲ ꓐꓱ ꓠꓬ ꓢꓯꓸ ꓡ ꓡ ꓐꓯ ꓥ ꓟꓲ ꓕꓲ ꓐꓱ ꓠꓬ ꓦꓬꓼ ꓠꓬꓲ ꓖꓴ ꓡꓰ ꓟ ꓥ ꓡꓳ꓿ ꓖꓳ ꓡꓱ ꓔ ꓟ ꓪꓴꓸ ꓠꓬꓲ ꓣꓳ ꓮ ꓐꓽ ꓟ ꓣꓱꓽ ꓢꓲ ꓐꓴ ꓤ ꓠꓱ ꓡꓳꓸ ꓔ ꓕꓯ ꓮꓽ ꓛꓲ ꓐꓲ ꓤ ꓟꓶ ꓢꓲ ꓬꓲ ꓪꓽ ꓔꓯ ꓖꓶ ꓤ ꓕꓯ ꓥ ꓟꓲ ꓮꓽ ꓛꓲ ꓐꓲ ꓣ ꓟꓶ ꓢꓲ ꓖꓶ ꓤ ꓝꓲ ꓠꓲꓹ ꓫꓵˍ ꓡꓳ꓿ ꓔꓯ ꓥꓳ ꓕꓲ ꓟ ꓐꓯ ꓠꓬꓲ ꓡꓯ ꓬꓲ ꓟꓽ ꓢꓶꓽ ꓐꓯˍ ꓟ ꓠꓬ ꓮꓸ ꓫꓵ ꓔꓯ ꓐꓯˍ ꓐꓯ ꓠꓬ ꓛꓽ ꓛꓲ ꓡꓳ ꓢꓶ ꓪꓴꓽ ꓫꓬ ꓮꓽ ꓠꓳꓸˍ ꓐꓰ ꓠꓲ ꓑ ꓮꓽ ꓟꓬ ꓫꓵꓽ ꓥ ꓟꓲ ꓙꓳˍ ꓟ ꓥ ꓡꓳ꓿ ꓤ ꓠꓱ ꓤ ꓐꓴ ꓔꓯ ꓬꓲ ꓟꓽ ꓢꓶꓽ ꓙꓳˍ ꓟ ꓖꓶ ꓤ ꓠꓲꓹ ꓫꓵˍ ꓐꓯ ꓠꓬ ꓮꓽ ꓛꓲ ꓐꓲ ꓘꓶꓽ ꓢꓲ ꓠꓬꓲ ꓖꓶ ꓤ ꓠꓹ ꓔ ꓡꓳ꓿ ꓧꓶꓸ ꓕꓲ ꓗꓪ ꓥꓪ ꓟꓲ ꓛꓳꓽ ꓒꓯꓹ ꓬꓲ ꓤ ꓠꓱ ꓕꓲ ꓣꓳ ꓔꓳꓹ ꓔꓳ ꓠꓬꓲ ꓟ ꓔꓯ ꓢꓷꓸ ꓙ ꓟꓳ ꓙ ꓠꓲꓹ ꓫꓵˍ ꓡꓳ꓿ ꓤ ꓠꓱ ꓤ ꓬꓲ ꓠꓬ ꓕꓽ ꓛꓲ ꓡꓳ ꓔꓯ ꓜꓽ ꓢꓲ ꓕꓽ ꓛꓲ ꓡꓳ ꓕꓲ ꓟ ꓔꓯ ꓖꓴꓻ ꓟꓶ ꓗꓷ ꓪ꓿ ꓖꓳ ꓕꓯ ꓬꓲ ꓢꓯꓼ ꓦ ꓚ ꓠꓯꓸ ꓗꓪ ꓓꓴ ꓡꓰ ꓢꓲ ꓮ ꓡꓲ ꓥ ꓟꓲ ꓣꓴ ꓟꓽ ꓓ ꓖꓳ ꓡꓱ ꓗꓷ ꓡꓰ ꓪ꓿ ꓖꓳ ꓕꓯ ꓠꓯ ꓞꓲꓼ ꓦꓲ ꓗꓪ ꓙꓰ ꓢꓲ ꓠꓯ ꓞꓲꓼ ꓟꓸ ꓟ ꓡꓰ ꓬꓲ ꓪꓽ ꓢꓷꓸ ꓔ ꓟ ꓣꓳ ꓫꓵꓽ ꓫꓸ ꓖꓶ ꓥ ꓟꓲ ꓫꓸ ꓟꓽ ꓐ ꓡꓰ ꓤ ꓠꓱ ꓠꓬ ꓢꓯꓼ ꓟꓬ ꓖꓴ ꓡꓰꓳ꓿ ꓪꓴꓸ ꓡꓰ ꓔ ꓟ ꓪꓴꓸ ꓠꓬꓲ ꓣꓳ ꓮ ꓐꓽ ꓟ ꓪꓴꓸ ꓙꓽ ꓟꓶ ꓦ ꓠꓹ ꓔ ꓟ ꓥ ꓡꓳ꓿ ꓤ ꓫꓵꓽ ꓤ ꓙꓰ ꓖꓶ ꓤ ꓕꓯ ꓣ ꓟꓳ ꓢꓲ ꓖꓶ ꓤ ꓡꓯ ꓠ ꓡꓳ ꓘꓳ ꓙ ꓢꓴ ꓐꓴ ꓔꓯ ꓮꓽ ꓘꓶꓻ ꓫ ꓟꓳ ꓪ꓿ ꓮꓽ ꓙꓵ ꓢꓴ ꓧꓪ ꓧꓪ ꓔꓬ꓿